ꓠꓲꓹ ꓠꓹ ꓟ ꓬꓲꓼ ꓤ ꓠꓬꓲ ꓤ ꓐꓴ ꓮꓽ ꓙꓵ ꓢꓴ ꓧꓪ ꓧꓪ ꓞꓳ ꓤ ꓡꓰ ꓐꓰ ꓪꓴ-ꓢ ꓡꓰ ꓟꓽ ꓫꓱꓸ ꓡꓯꓽ ꓘꓳ ꓟ ꓮꓽ ꓟꓬꓹ ꓙꓳˍ ꓡꓳ꓿ ꓕꓱ ꓡꓱ ꓐꓰ ꓮꓽ ꓟꓬꓹ ꓙꓳˍ ꓟ ꓘꓴꓽ ꓗꓪ ꓕꓲ ꓫꓵꓽ ꓟ ꓠꓬ ꓞꓳ ꓤ ꓡꓰ ꓞꓳ ꓤ ꓗꓸ ꓚꓱ ꓗꓪ ꓠꓬ ꓡ ꓞꓳ ꓠꓬ ꓬꓲ ꓛꓬꓹ ꓗꓷ ꓬꓲ ꓥꓳꓽ ꓗꓷ ꓢꓲ ꓡꓰ ꓝꓴꓲ ꓐꓯˍ ꓟ ꓒꓬꓱꓼ ꓡ ꓡꓳ꓿ ꓖꓳ ꓡꓱ ꓥ ꓟꓲ ꓪꓴ-ꓢ ꓙꓵꓽ ꓗ ꓪꓴ-ꓢ ꓡꓰ ꓔꓶ ꓔ ꓟ ꓙꓵꓽ ꓗ ꓗꓪ ꓠꓬ ꓠꓲꓹ ꓟ ꓠꓯꓸꓼ ꓗꓪ ꓐꓰ ꓣꓳ ꓬꓰ ꓗꓷ ꓠꓬ ꓝꓴꓲ ꓒꓬꓱꓼ ꓡ ꓡꓳ꓿ ꓠꓴ ꓠꓱꓸ ꓑꓸ ꓗꓪ ꓕꓯꓽ ꓢꓲ ꓗꓪ ꓬꓰ ꓓꓳ ꓡ ꓟꓽ ꓛꓵ꓿ ꓠꓲꓹ ꓟ ꓠꓯꓸꓼ ꓗꓪ ꓗꓪ ꓡꓰ ꓟꓽ ꓥ ꓟ ꓟꓽ ꓔꓱꓹ ꓟ ꓟꓽ ꓢꓲꓽ ꓫꓬ ꓟ ꓠꓴ ꓓꓵꓽ ꓙꓽ ꓕ ꓡꓰ ꓠꓴ ꓠꓬ ꓝꓴꓲ ꓬꓰ ꓗꓷꓳ ꓐꓰ ꓣꓳ ꓢꓷꓸ ꓪˍ ꓡꓳ꓿ ꓖꓳ ꓡꓱ ꓠꓬꓲ ꓢꓸ ꓠꓯ ꓞꓳ ꓠꓽ ꓕꓲ ꓠꓽ ꓟ ꓗꓪ ꓢꓲ ꓒꓽ ꓦꓬꓼ ꓠꓬꓲ ꓗꓪ ꓣꓳ ꓠ ꓠꓹ ꓟ ꓶꓼ ꓓꓳ ꓫꓱꓹ ꓓꓳ ꓠꓬ ꓟ-ꓕꓲ ꓕꓳ ꓶ 5 ꓕꓱ 17 ꓝꓲꓸ ꓗꓪ ꓐꓰ 37 ꓝꓲꓸ ꓗꓪ ꓞꓲ ꓥ ꓡꓳ꓿ ꓟꓸ ꓟꓲ ꓘꓴꓽ ꓗꓪ ꓠꓬ ꓟꓳꓸ-ꓫꓲ ꓡꓰ ꓔꓶ ꓔ ꓟ ꓗꓸ ꓚꓱ ꓔꓯ ꓢꓲ ꓒꓽ ꓬꓰ-ꓢꓴ ꓡꓰ ꓐꓲ ꓜꓲꓼ ꓡꓰ ꓝꓲ ꓠꓹ ꓟ ꓬꓯꓼ ꓡ ꓡꓳ ꓐꓯˍ ꓟ ꓟꓸ ꓟꓲ ꓥ ꓡꓳ꓿ ꓠꓴ ꓠꓬ ꓡ ꓞꓳ ꓕꓽ ꓫꓵ ꓟꓸ ꓐ ꓓꓽ ꓠꓬꓲ ꓡꓳ꓿ ꓖꓳ ꓡꓱ ꓥ ꓟꓲ ꓠꓴ ꓠꓲꓹ ꓟ ꓠꓯꓸꓼ ꓗꓪ ꓐꓰ ꓡ ꓞꓳ ꓔꓯ ꓞꓳ ꓪꓴꓸ ꓥ ꓠꓬ ꓣꓱꓽ ꓟꓲꓽ ꓬꓯꓼ ꓫꓵꓽ ꓕꓱ ꓡꓱ ꓐꓰ ꓐꓯ ꓠꓬ ꓠꓴ ꓠꓬ ꓝꓴꓲ ꓬꓰ ꓗꓷꓳ ꓐꓰ ꓣꓳ ꓔꓯ ꓐꓯ ꓖꓶ ꓡ ꓡꓳ꓿ ꓕꓱ ꓟ ꓡꓰ ꓐꓰ ꓠꓴ ꓠꓬ ꓤ ꓟꓶ ꓤ ꓕꓲ ꓣꓳ ꓥ ꓠꓬ ꓠꓱꓸ ꓐꓯꓼ ꓢꓴ ꓔꓯ ꓠꓬ ꓢꓲꓽ ꓗꓪ ꓐꓰ ꓟꓽ ꓔꓱꓹ ꓟ ꓟꓬ ꓢꓲꓽ ꓟꓽ ꓢꓲ ꓫꓬ ꓟ ꓟꓬ ꓢꓲꓽ ꓗꓪ ꓐꓰ ꓡꓳꓸ ꓠꓬꓲ ꓕꓯ ꓡꓰ ꓠꓴ ꓠꓬ ꓠꓴ ꓠꓲꓹ ꓟ ꓠꓯꓸꓼ ꓗꓪ ꓖꓳ ꓕꓲ ꓣꓳ ꓟ ꓔꓯ ꓛꓬ ꓗꓷꓳ ꓐꓰ ꓢꓲ ꓒꓽ ꓬꓰ-ꓢꓴ ꓣꓳ ꓔꓯ ꓟꓸ ꓖꓶ ꓡ ꓡꓳ꓿ ꓖꓳ ꓡꓱ ꓠꓬꓲ ꓪꓴ-ꓢ ꓡꓰ ꓪꓴ-ꓢ ꓚꓱꓹ ꓪꓴ-ꓢ ꓗꓸ ꓚꓱ ꓗꓪ ꓠꓬ ꓣꓳ ꓠꓲꓹ ꓟ ꓠꓯꓸꓼ ꓗꓪ ꓡꓰ ꓟꓽ ꓥ ꓟ ꓟꓽ ꓔꓱꓹ ꓟ ꓓꓵꓽ ꓙꓽ ꓕꓯ ꓝꓴꓲ ꓬꓰ ꓗꓷ ꓟ ꓥ ꓡꓳ꓿ ꓞꓳ ꓤ ꓡꓰ ꓞꓳ ꓤ ꓗꓸ ꓚꓱ ꓞꓳ ꓤ ꓡꓰ ꓒꓰꓼ ꓗꓪ ꓠꓬ ꓣꓳ ꓬꓲꓻ ꓛꓬ ꓗꓷ ꓢꓲ ꓥꓳꓽ ꓗꓷ ꓢꓲ ꓡꓰ ꓝꓴꓲ ꓟ ꓒꓵꓽ ꓡ ꓡꓳ꓿ ꓖꓳ ꓡꓱ ꓠꓬꓲ ꓮꓸ ꓫꓵ ꓑꓶꓸ ꓓꓴ ꓪꓴ-ꓢ ꓠꓬ ꓣꓳ ꓠꓲꓹ ꓟ ꓠꓯꓸꓼ ꓗꓪ ꓓꓵꓽ ꓙꓽ ꓟ ꓠꓬ ꓝꓴꓲ ꓥ ꓡꓳ ꓐꓰ ꓣꓳ ꓔꓯ ꓐꓯˍ ꓡ꓿ ꓢꓲ ꓒꓽ ꓬꓰ-ꓢꓴ ꓮꓸ ꓫꓵ ꓑꓶꓸ ꓓꓴ ꓕꓱ ꓡꓱ ꓐꓰ ꓟꓸ ꓖꓶ ꓡ ꓡ꓿ ꓬꓲ ꓠꓬ ꓟꓳꓸ-ꓫꓲ ꓡꓰ ꓔꓶ ꓔ ꓟ ꓙꓵꓽ ꓗ ꓔꓯ ꓐꓲ ꓜꓲꓼ ꓡꓰ ꓝꓲ ꓠꓹ ꓟ ꓡ ꓡꓳ ꓐꓯˍ ꓥ ꓟꓲ ꓮꓸ ꓫꓵ ꓑꓶꓸ ꓓꓴ ꓣꓳ ꓠꓬ ꓣꓳ ꓠꓲꓹ ꓟ ꓠꓯꓸꓼ ꓗꓪ ꓛꓬ ꓗꓷ ꓥꓳꓽ ꓗꓷ ꓕꓯ ꓡꓰ ꓝꓴꓲ ꓬꓰˍ ꓟ ꓥ ꓐꓰ ꓣꓳ ꓔꓯ ꓐꓯˍ ꓡ꓿ ꓢꓲ ꓒꓽ ꓬꓰ-ꓢꓴ ꓠꓬ ꓥꓶˍ ꓟ ꓟꓽ ꓜꓲ ꓟ ꓟꓽ ꓔꓱꓹ ꓟ ꓬꓰ ꓓꓳ ꓡ ꓟ ꓠꓬ ꓠꓲꓹ ꓟ ꓠꓯꓸꓼ ꓗꓪ ꓐꓰ ꓥ ꓡꓳ ꓐꓰ ꓐꓯ ꓟꓴ ꓖꓶ ꓠꓲꓹ ꓫꓵˍ ꓟ ꓥ ꓡꓳ꓿ ꓪꓴ-ꓢ ꓢꓷꓸ ꓠꓲꓹ ꓠꓬ ꓞꓳ ꓤ ꓢꓷꓸ ꓠꓲꓹ ꓞꓲ ꓟꓽ ꓞꓲ ꓮꓽ ꓟꓬꓹ ꓪꓽ ꓠꓬꓲˍ ꓡꓳ꓿ ꓐꓯ ꓖꓴ ꓟꓽ ꓓ ꓵ ꓖꓴ ꓟꓽ ꓓ ꓠ ꓞꓲ ꓪꓴ-ꓢ ꓢꓷꓸ ꓠꓲꓹ ꓠꓬ ꓞꓳ ꓤ ꓢꓷꓸ ꓠꓲꓹ ꓔꓯ ꓢꓲ ꓪꓴꓽˍ ꓡꓳ꓿ ꓜꓲꓻˍ ꓡꓳ꓿ ꓧꓸˍ ꓡꓳ꓿ ꓖꓳ ꓡꓱ ꓠꓬꓲ ꓣꓳ ꓟꓽ ꓥ ꓟ ꓕꓲ ꓫꓵꓽ ꓫꓵꓽ ꓬꓰˍ ꓕꓯ ꓬꓰ ꓓꓳ ꓡ ꓔꓯ ꓛꓬꓹ ꓗꓷ ꓕꓯ ꓥꓳꓽ ꓗꓷ ꓕꓯ ꓮꓽ ꓙꓵ ꓠꓬ ꓕꓱ ꓟ ꓟꓽ ꓓꓳ ꓡ ꓧꓶꓸ ꓕꓯ ꓡꓰ ꓣꓳ ꓠꓲꓹ ꓟ ꓠꓯꓸꓼ ꓗꓪ ꓧꓶꓸ ꓕꓯ ꓓꓳ ꓡ ꓡꓳ꓿ ꓢꓴ ꓔꓯ ꓟꓽ ꓔꓱꓹ ꓟꓽ ꓜꓴꓽ ꓟ ꓐꓯˍ ꓡ꓿ ꓥ ꓠꓬ ꓞꓳ ꓤ ꓫꓬꓻ ꓡ꓿ ꓥ ꓠꓬ ꓢꓴ ꓤ ꓖꓴ ꓢꓴ ꓮꓽ ꓟꓶ ꓔꓯ ꓠꓲꓹ ꓦꓯꓸ ꓡ꓿ ꓛꓬꓻ ꓗꓷ ꓡ꓿ ꓕꓲ ꓫꓵꓽ ꓮꓽ ꓙꓵ ꓟ ꓠꓬ ꓣꓳ ꓠꓲꓹ ꓟ ꓠꓯꓸꓼ ꓗꓪ ꓧꓶꓸ ꓕꓯ ꓣꓳ ꓓꓵꓽ ꓓꓵꓽ ꓙꓽˍ ꓟ ꓑꓶꓸ ꓓꓴ ꓥ ꓡꓳ꓿ ꓖꓳ ꓡꓱ ꓠꓬꓲ ꓢꓲ ꓒꓽ ꓬꓰ-ꓢꓴ ꓡꓰ ꓬꓲ ꓜꓲ ꓡꓯ ꓟꓽ ꓡꓳꓸ ꓠꓬꓲ ꓠꓬꓲ ꓬꓲ ꓚꓰ ꓡꓯ ꓟꓰꓹ ꓗꓷ ꓠꓹ ꓟ ꓬꓲ ꓡꓰ ꓣꓳ ꓔꓯ ꓐꓯ ꓖꓶ ꓡ ꓔꓬ ꓟ ꓥ ꓡꓳ꓿ ꓣꓳ ꓠꓬ ꓥꓪ ꓠꓬ ꓠꓲꓹ ꓟ ꓠꓯꓸꓼ ꓗꓪ ꓡꓰ ꓓꓵꓽ ꓙꓽˍ ꓥ꓾ ꓠꓱꓸ ꓑꓸ ꓗꓪ ꓟꓽ ꓓꓳ ꓡ ꓐꓯ ꓥ ꓟꓲ ꓣꓳ ꓠꓬ ꓕꓲ ꓠꓬꓲ ꓡꓰ ꓕꓲ ꓠꓬꓲ ꓕꓱ ꓟ ꓔꓯ ꓓꓵꓽ ꓙꓽ ꓔꓬ ꓕꓯ ꓥꓶˍ ꓟ ꓟꓽ ꓥ ꓠꓬ ꓟꓽ ꓢꓲꓽ ꓫꓬ ꓟ ꓓꓵꓽ ꓙꓽ ꓓꓴ ꓕꓱ ꓟ ꓔꓯ ꓓꓵꓽ ꓙꓽ ꓔꓬ ꓕꓯ ꓠꓬ ꓕꓲ ꓠꓬꓲ ꓙꓳˍ ꓠꓬ ꓬꓲ ꓠꓬ ꓠꓱꓸ ꓢꓴ ꓟꓸ ꓗꓪ ꓓꓳ ꓡ ꓥꓳ꓾ ꓬꓲ ꓑꓰꓹ ꓓꓳ ꓡ ꓥꓳ꓾ ꓬꓲ ꓑꓰꓹ ꓒꓬꓱꓼˍ ꓥꓳ꓿ ꓖꓳ ꓡꓱ ꓠꓬꓲ ꓣꓳ ꓕꓲ ꓠꓬꓲ ꓕꓲ ꓠꓬꓲ ꓞꓳ ꓜꓴꓻ ꓬꓰˍ ꓟ ꓗꓪ ꓣꓳ ꓓꓵꓽ ꓙꓽ ꓚꓱꓹ ꓔꓯ ꓮꓽ ꓘꓶꓸ ꓞꓲꓼ ꓓꓰꓽ ꓠ ꓗꓹ ꓡꓳ꓾ ꓮꓽ ꓘꓶꓸ ꓩꓽ ꓔ ꓠ ꓗꓹ ꓡꓳ꓿ ꓣꓳ ꓓꓵꓽ ꓙꓽ ꓚꓱꓹ ꓠꓬ ꓮ ꓡꓲ ꓐꓰ ꓓꓵꓽ ꓙꓽ ꓔꓬ ꓡ ꓐꓯ ꓟ ꓕꓲ ꓠꓬꓲ ꓕꓲ ꓠꓬꓲ ꓣꓳ ꓡꓳꓸ ꓠꓬꓲ ꓠ ꓗꓹ ꓡꓳ꓿ ꓣꓳ ꓩꓽ ꓔ ꓢꓲ ꓠꓬꓲ ꓗꓪꓽ ꓫꓵꓼ ꓠ ꓗꓹ ꓡꓳ꓿ ꓮ ꓡꓲꓳ ꓐꓯ ꓠꓬ ꓮꓽ ꓙꓵ ꓠꓬ ꓣꓳ ꓠꓲꓹ ꓟ ꓠꓯꓸꓼ ꓗꓪ ꓐꓰ ꓓꓳ ꓡ ꓡꓳ꓿ ꓧꓹ ꓟ ꓥ ꓟꓲ ꓟꓽ ꓧꓹ ꓥ ꓟꓲ ꓜꓲꓻ ꓟ ꓥ ꓟꓲ ꓟꓽ ꓜꓲꓻ ꓟ ꓥ ꓟꓲ ꓮꓽ ꓙꓵ ꓠꓬ ꓣꓳ ꓠꓲꓹ ꓟ ꓠꓯꓸꓼ ꓗꓪ ꓐꓰ ꓓꓳ ꓡ ꓡꓳ꓿ ꓖꓳ ꓡꓱ ꓠꓬꓲ ꓢꓲ ꓒꓽ ꓬꓰ-ꓢꓴ ꓣꓳ ꓔꓯ ꓟꓸ ꓖꓶ ꓡ ꓟ ꓠꓬ ꓠꓴ ꓠꓬ ꓮꓸ ꓫꓵ ꓥ ꓟꓲ ꓠꓲꓹ ꓟ ꓠꓯꓸꓼ ꓗꓪ ꓐꓰ ꓓꓳ ꓡ ꓟ ꓑꓶꓸ ꓓꓴ ꓠꓴ ꓠꓲꓹ ꓟ ꓗꓪ ꓓꓵꓽ ꓙꓽˍ ꓟ ꓔꓯ ꓮꓽ ꓙꓵ ꓠꓴ ꓩꓽ ꓔ ꓢꓲ ꓞꓳ ꓙꓳ ꓐꓰ ꓣꓳ ꓔꓯ ꓐꓯ ꓟꓴ ꓖꓶ ꓡ ꓔꓬ ꓟ ꓥ ꓡꓳ꓿ ꓖꓳ ꓡꓱ ꓠꓬꓲ ꓣꓳ ꓦ ꓫꓬꓼ ꓪꓽ ꓣꓳ ꓓꓴ ꓠꓬ ꓣꓳ ꓕꓲ ꓠꓬꓲ ꓕꓲ ꓠꓬꓲ ꓞꓳ ꓙꓳ ꓔꓬ ꓕꓯ ꓣꓳ ꓓꓵꓽ ꓙꓽ ꓚꓱꓹ ꓠꓬ ꓮ ꓡꓲ ꓐꓰ ꓓꓵꓽ ꓙꓽ ꓔꓬ ꓡ ꓐꓰ ꓢꓪꓸ ꓠꓬꓲ ꓓꓴ ꓥ ꓡꓳ꓿ ꓣꓳ ꓓꓵꓽ ꓙꓽ ꓚꓱꓹ ꓠꓬ ꓪꓴ-ꓢ ꓔꓯ ꓟꓳꓸ ꓧꓹ ꓟ ꓜꓲꓻ ꓟ ꓓꓵꓽ ꓙꓽ ꓟ ꓙꓳ ꓚꓰꓼ ꓓꓰ ꓡꓰˍ ꓟ ꓥ ꓡꓳ꓿ ꓞꓳ ꓤ ꓦ ꓚꓱꓹ ꓟ ꓮꓸ ꓫꓵ ꓥ ꓡ ꓐꓰ ꓣꓳ ꓠ ꓠꓬꓲˍ ꓕꓯ ꓠꓬ ꓣꓳ ꓓꓵꓽ ꓙꓽ ꓚꓱꓹ ꓐꓰ ꓣꓳ ꓙꓲ ꓚꓱꓹ ꓥ ꓡꓳ꓿ ꓣꓳ ꓓꓵꓽ ꓙꓽ ꓚꓱꓹ ꓟ ꓠꓬ ꓮꓸ ꓫꓵ ꓥ ꓡ꓾ ꓣꓳ ꓓꓵꓽ ꓙꓽˍ ꓟ ꓔꓯ ꓢꓲꓽ ꓫꓬ ꓡꓰ ꓝꓲ ꓠꓹ ꓟ꓾ ꓣꓳ ꓓꓵꓽ ꓙꓽˍ ꓟ ꓔꓯ ꓧꓹ ꓟ ꓜꓲꓻ ꓟ ꓔꓯ ꓓꓵꓽ ꓙꓽ ꓠꓹ ꓟ꓾ ꓣꓳ ꓓꓵꓽ ꓙꓽˍ ꓟ ꓗꓪ ꓠꓱ ꓠꓲꓹ ꓚꓬꓼ ꓠꓹ ꓟ꓾ ꓠꓱ ꓠꓲꓹ ꓐ ꓠꓹ ꓟ ꓬꓳ ꓚꓰꓼ ꓓꓰ ꓡꓰˍ ꓟ ꓥ ꓡꓳ꓿ ꓠꓱ ꓠꓲꓹ ꓕꓱ ꓟ ꓚꓬꓼ ꓤ ꓠꓬ ꓣꓳ ꓠꓲꓹ ꓟ ꓠꓯꓸꓼ ꓗꓪ ꓢꓲꓽ ꓫꓬ ꓡꓰ ꓢꓲ ꓣꓳ ꓬꓰˍ ꓟ ꓮꓽ ꓙꓵ ꓢꓲꓽ ꓫꓬ ꓡꓰˍ ꓥꓳ ꓐꓰ ꓪꓴ-ꓢ ꓣꓳ ꓔꓯ ꓟꓳꓸ ꓖꓶ ꓡ ꓟ꓾ ꓪꓴ-ꓢ ꓣꓳ ꓔꓯ ꓫꓬꓼ ꓪꓽ ꓖꓶ ꓡ ꓟ ꓥ ꓡꓳ꓿ ꓖꓳ ꓡꓱ ꓠꓬꓲ ꓣꓳ ꓕꓲ ꓠꓬꓲ ꓕꓲ ꓠꓬꓲ ꓞꓳ ꓙꓳ ꓔꓬ ꓕꓯ ꓣꓳ ꓓꓵꓽ ꓙꓽ ꓚꓱꓹ ꓔꓯ ꓕꓯˍ ꓟꓲ ꓠꓬꓲ ꓡꓳꓸ ꓗꓪꓽ ꓫꓵꓽ ꓢꓲ ꓠꓬꓲ ꓧꓹ ꓟ ꓜꓲꓻ ꓟ ꓓꓵꓽ ꓙꓽ ꓐ ꓡ ꓠꓹ ꓟ ꓐꓱ ꓶ ꓣꓳ ꓫꓬꓼ ꓕꓵꓼ ꓙꓰ ꓡꓯ ꓕꓲ ꓠꓬꓲ ꓕꓲ ꓠꓬꓲ ꓜꓲꓻ ꓟ ꓢꓲꓽ ꓫꓬ ꓟ ꓓꓵꓽ ꓙꓽ ꓚꓱꓹ ꓗꓪ ꓐꓰ ꓞꓳ ꓙꓳ ꓙꓰ ꓥꓳ ꓐꓯ ꓠꓬ ꓪꓴ-ꓢ ꓶꓼ ꓤ ꓫꓱ ꓤ ꓮꓽ ꓟꓬꓹ ꓖꓶ ꓡ ꓥꓳ꓿ ꓮꓽ ꓙꓵ ꓢꓲ ꓔꓯ ꓢ ꓟꓳ꓿